ꓫꓵꓸ ꓢ ꓠꓴ ꓠꓲꓹ ꓠꓬ ꓣꓳ ꓠꓲꓹ ꓟ ꓘꓴ ꓠꓲꓹ ꓗꓪ ꓔꓬ ꓟ ꓢꓲ ꓫꓬ ꓟ ꓦ ꓬꓲꓼ ꓟꓬꓱꓽ ꓥ ꓡꓳ ꓐꓰ ꓔꓲ ꓒ ꓪ ꓔꓲ ꓩ-ꓣ-ꓢꓲ ꓡꓰ ꓐꓰ ꓔ ꓟ꓿ ꓔꓲ ꓒ ꓪ ꓔꓲ ꓡꓰ ꓡꓳꓹ ꓬꓲ ꓟ ꓠꓽ ꓢ ꓠꓬꓲ ꓘꓴ ꓜꓲ ꓞꓳ ꓢꓲ ꓢ ꓐꓯ ꓐꓰ ꓜꓲ ꓡꓲ ꓘꓪ ꓟ ꓙꓲ ꓗꓪ ꓙꓽ ꓟ ꓐꓰ ꓟꓽ ꓙꓽ ꓟ ꓔꓲ ꓟꓳ ꓟꓸ ꓗꓷ ꓟ ꓙꓲ ꓗꓪ ꓫꓵꓸ ꓢ ꓠꓴ ꓠꓲꓹ ꓔꓯ ꓞꓹ ꓢꓲ ꓢꓰꓼ ꓗꓷ ꓗꓷ ꓟ ꓥꓳ꓿ ꓙꓵꓻ ꓠꓲꓹ ꓥꓳ ꓡꓳꓸ ꓓꓴ ꓠꓴ ꓠꓲꓹ ꓙꓱ ꓔꓲ ꓟꓳ ꓓꓳꓽ ꓙꓽ ꓔꓱꓹ ꓔ ꓜꓲ ꓢꓲ ꓫꓵꓸ ꓢ ꓠꓴ ꓠꓲꓹ ꓠꓬ ꓪꓴꓽ ꓡꓳ ꓬꓰ ꓟ ꓥ ꓡꓳ꓿ ꓕꓱ ꓟ ꓠꓬ ꓪꓴ-ꓢ ꓗꓪ ꓐꓰ ꓡꓻ ꓟꓯꓼ ꓐꓰ ꓬꓲ ꓔꓯ ꓣꓳ ꓠꓲꓹ ꓠꓴ ꓟ ꓡꓰ ꓐꓰ ꓣꓳ ꓠꓴ ꓛꓳ ꓕꓲ ꓛꓳ ꓔꓲ ꓥ ꓟꓲ ꓬꓲ ꓡꓰ ꓐꓰ ꓠꓲꓹ ꓠꓴ ꓐ ꓡ ꓠꓹ ꓟ ꓔꓯ ꓐꓰ ꓔ ꓡꓳ꓿ ꓕꓱ ꓟ ꓠꓬ ꓔꓱꓹ ꓟ ꓠꓴ ꓠꓲꓹ ꓥ ꓟ ꓣꓳ ꓛꓳ ꓒꓯꓹ ꓐꓰ ꓔꓲ ꓦꓲ ꓡ ꓞꓳ ꓐꓴ ꓔꓯ ꓡꓰ ꓠꓲꓹ ꓠꓴ ꓟ ꓡꓰ ꓟ ꓥ꓿ ꓣꓳ ꓠꓲꓹ ꓠꓴ ꓟ ꓐ ꓡ ꓟ ꓠꓲꓹ ꓠꓴ ꓠꓹ ꓟ ꓫꓸ ꓔ ꓢꓴ ꓔꓲ ꓥ ꓟꓲ ꓠꓲꓹ ꓠꓴ ꓠꓹ ꓟ ꓥ ꓡꓳ꓿ ꓕꓱ ꓟ ꓠꓬ ꓪꓴ-ꓢ ꓐꓰ ꓫꓵꓻ ꓟ ꓥ ꓡꓳ꓿ ꓮꓽ ꓫꓵ ꓑꓶꓸ ꓓꓴ ꓐꓰ ꓠꓬ ꓕꓱ ꓟ ꓠꓬ ꓪꓴ-ꓢ ꓗꓪ ꓐꓰ ꓡꓻ ꓟ ꓕꓱ ꓟ ꓔꓯ ꓣꓳ ꓠꓲꓹ ꓟ ꓘꓴ ꓗꓪ ꓔꓬ ꓟ ꓢꓲꓽ ꓫꓬ ꓟ ꓦ ꓬꓲ ꓟꓬꓱꓽ ꓬꓰ ꓟ ꓚꓱꓹ ꓥ ꓟ ꓔꓯ ꓐꓰ ꓔ ꓡꓳ꓿ ꓪꓽ ꓚꓲ ꓕꓲ ꓢꓲ ꓶꓼ ꓓꓳ ꓫꓵꓸ ꓓꓳ ꓚ ꓟ ꓗꓪ ꓐꓰ ꓢꓲ ꓒꓽ ꓬꓰ-ꓢꓴ ꓡꓰ ꓠꓴ ꓠꓲꓹ ꓚꓱꓹ ꓔꓲ ꓟꓳ ꓟꓸ ꓖꓶ ꓟ ꓔꓯ ꓓꓳꓽ ꓙ ꓡꓰ ꓝꓲ ꓡꓳ꓿ ꓕꓱ ꓟ ꓠꓬ ꓣꓳ ꓠꓲꓹ ꓟ ꓠꓲꓹ ꓗꓪ ꓟꓽ ꓠꓲꓹ ꓥꓳ ꓠꓬ ꓛꓳ ꓠꓹ ꓟ ꓫꓸ ꓔ ꓡꓳ꓿ ꓖꓳ ꓡꓱ ꓥ ꓟꓲ ꓞꓳ ꓤ ꓠꓴ ꓠꓲꓹ ꓕꓲ ꓢ ꓙꓲ-ꓢꓴ ꓢꓲ ꓤ ꓠꓴ ꓠꓲꓹ ꓠꓬ ꓟꓽ ꓠꓲꓹ ꓠꓴ ꓢꓴ ꓔꓯ ꓥ ꓟꓲ ꓘꓳ ꓣꓴ ꓐ ꓡ ꓟ ꓝꓲ ꓣꓴ ꓐ ꓡ ꓟ ꓣꓳ ꓔꓯ ꓙꓱꓽ ꓡ ꓢꓴ ꓔꓯ ꓥ ꓟꓲ ꓪꓴꓽ ꓥꓳ ꓙꓱꓽ ꓖꓶ ꓐ ꓡ ꓟ ꓔꓯ ꓐꓰ ꓔ ꓡꓳ꓿ ꓕꓱ ꓟ ꓡꓰ ꓐꓰ ꓠꓴ ꓠꓲꓹ ꓠꓬ ꓣꓳ ꓐꓰ ꓶ ꓐ ꓡ ꓟ ꓔ ꓠ ꓗꓪ ꓛꓲ ꓐꓰ ꓠꓴ ꓠꓲꓹ ꓥ ꓟꓲ ꓣꓳ ꓠꓲꓹ ꓗꓪ ꓔꓬ ꓡ ꓟ ꓕꓲ ꓟ ꓕꓴ ꓡꓰ ꓥ ꓡꓳ ꓐꓰ ꓐꓰ ꓔ ꓡꓳ꓿ ꓕꓲ ꓐꓳ ꓕꓲ ꓡꓰ ꓣꓳ ꓬꓲ ꓟꓶ ꓕꓲ ꓠꓬꓲ ꓕꓲ ꓣꓳ ꓕꓱ ꓡꓱ ꓠꓲꓹ ꓠꓴ ꓡꓰ ꓘꓪ ꓟ ꓔꓯ ꓡꓰ ꓐꓰ ꓟꓴ ꓘꓶꓽ ꓡ ꓓꓴ ꓟ ꓥ꓿ ꓣꓳ ꓫꓱꓹ ꓤ ꓠꓴ ꓠꓲꓹ ꓬꓲꓻ ꓙ ꓔꓳꓹ ꓙ ꓟ ꓠꓴ ꓠꓲꓹ ꓔꓯ ꓥ ꓟꓲ ꓐꓰ ꓟꓴ ꓘꓶꓽ ꓡ ꓓꓴ ꓥ ꓡꓳ꓿ ꓢꓲ ꓒꓽ ꓬꓰ-ꓢꓴ ꓡꓰ ꓥꓪ ꓠꓴ ꓪꓽ ꓔꓯ ꓔꓱꓹ ꓔꓱꓹ ꓐꓰ ꓗꓷ ꓠꓬꓲ ꓥꓪ ꓬꓲꓼ ꓠꓬꓲ ꓢ ꓗꓪ ꓐꓰ ꓣꓳ ꓓꓲ ꓡꓰ ꓢꓴ ꓔꓯ ꓬꓲꓻ ꓙ ꓔꓳꓹ ꓙ ꓟ ꓠꓬ ꓥꓪ ꓔꓯ ꓬꓲꓻ ꓙ ꓟ ꓥ ꓡꓳ ꓐꓰ ꓐꓯ ꓘꓶꓽ ꓔꓯ ꓓꓳꓽ ꓙ ꓔꓱꓹ ꓕ ꓡꓰ ꓝꓲ ꓡꓳ꓿